ꓧꓪ ꓧꓪ ꓕꓱ ꓕꓲ ꓙꓵꓹ ꓫꓸ ꓢꓴ ꓟꓶꓽ ꓢꓴˍ ꓐꓰ ꓫꓸ ꓕꓱˍ ꓟ ꓙꓵꓽ ꓗꓪ ꓠꓬ ꓞꓳ ꓤ ꓟꓬꓱ ꓓꓳꓽ ꓚꓱꓹ ꓗꓪ ꓚꓳ ꓪꓴ-ꓢ ꓡꓰ ꓚꓰꓼ ꓔ ꓟ ꓐꓰ ꓢꓸ ꓡꓯꓽ ꓧꓳꓽ ꓟ ꓚꓱꓹ ꓣꓳꓽ ꓗꓪ ꓙꓽ ꓪ ꓡꓰ ꓥꓳ꓿ ꓞꓳ ꓤ ꓟꓬꓱ ꓓꓳꓽ ꓠꓬ ꓪꓴ-ꓢ ꓡꓰ ꓚꓰꓼ ꓔ ꓟ ꓟꓲ ꓠꓯ ꓕꓱ ꓟ ꓐꓰ ꓮ ꓕꓯꓽ ꓥ ꓟꓲ ꓢꓸ ꓡꓯꓽ ꓧꓳꓽ ꓟ ꓙꓳˍ ꓡꓳ꓿ ꓮ ꓡꓲꓳ ꓐꓯ ꓠꓬ ꓟꓲ ꓠꓯ ꓞꓳ ꓤ ꓠꓬ ꓪꓴ-ꓢ ꓒꓬꓱꓽ ꓡꓰ ꓐꓰ ꓚꓰꓼ ꓔ ꓟ ꓥ ꓟ ꓪꓴꓸ ꓠꓬꓲ ꓠꓲ ꓟꓲ ꓠꓯ ꓞꓳ ꓤ ꓠꓬ ꓟꓴꓽ ꓗꓳꓸ ꓓꓵ ꓓꓵ ꓬꓲ ꓚꓳꓹ ꓟꓶ ꓟꓴꓽ ꓗꓳꓸ ꓓꓵ ꓓꓵ ꓗꓪ ꓙꓳˍ ꓟ ꓮꓽ ꓙꓵ ꓓꓯꓽ ꓢꓲ ꓗꓪ ꓪꓴꓽ ꓓꓰ ꓡꓰˍ ꓟ ꓚꓰꓼ ꓔ ꓟ ꓠꓯꓸ ꓠꓯꓸ ꓗꓪ ꓪꓴꓽ ꓓꓰ ꓡꓰˍ ꓟ ꓥ ꓢꓲ ꓠꓬꓲ ꓙꓽ ꓜꓲꓼ ꓠꓲꓹ ꓢꓷꓸ ꓠꓲꓹ ꓙꓳˍ ꓟ ꓠꓴ ꓠꓲꓹ ꓙꓳˍ ꓟ ꓪꓴꓸ ꓠꓬꓲ ꓠꓲ ꓥ ꓡꓳ꓿ ꓟꓲ ꓠꓯ ꓕꓱ ꓟ ꓔꓯ ꓪꓴ-ꓢ ꓠꓲꓹ ꓡꓶꓽ ꓡꓰ ꓐꓰ ꓕꓲ ꓡꓰ ꓙꓲꓽ ꓠꓹ ꓟ ꓙꓲꓽ ꓪꓽ ꓑꓯꓹ ꓟꓶ ꓢꓴ ꓥ ꓡꓳ꓿ ꓬꓲ ꓚꓰ ꓬꓲ ꓪꓴꓸ ꓕꓶꓽ 1 ꓕꓱ 28 ꓝꓲꓸ ꓗꓪ ꓕꓱ ꓡꓱ ꓪꓴ-ꓢ ꓡꓰ ꓖꓶ ꓔ ꓟ ꓙꓲꓽ ꓪꓽ ꓑꓶꓸ ꓓꓴ ꓠꓲ ꓟꓲ ꓠꓯ ꓞꓳ ꓤ ꓠꓬ ꓪꓴ-ꓢ ꓐꓰ ꓝꓸ ꓡꓯꓽ ꓧꓳꓽˍ ꓟ ꓙꓳˍ ꓟ ꓡꓰ ꓟꓽ ꓞꓲ ꓟꓲ ꓠꓯ ꓞꓳ ꓤ ꓕꓲ ꓣꓳ ꓡꓰ ꓕꓲ ꓣꓳ ꓝꓸ ꓡꓯꓽ ꓧꓳꓽˍ ꓟ ꓪꓴ-ꓢ ꓡꓰ ꓚꓰꓼ ꓔ ꓟ ꓮꓽ ꓙꓵˍ ꓐꓰ ꓝꓸ ꓡꓯꓽ ꓧꓳꓽˍ ꓟ ꓕꓱ ꓡꓰ ꓙꓳˍ ꓟ ꓥ ꓡꓳ꓿ ꓖꓳ ꓟ ꓑꓶꓸ ꓓꓴ ꓠꓲ ꓟꓲ ꓠꓯ ꓞꓳ ꓤ ꓟꓯꓻ ꓔ ꓟ ꓟꓬꓱꓽ ꓠꓬ ꓪꓴ-ꓢ ꓠꓲꓹ ꓡꓶꓽ ꓡꓰ ꓐꓰ ꓕꓲ ꓡꓰ ꓟꓲ ꓠꓯ ꓕꓱ ꓟ ꓔꓯ ꓗꓷ ꓡꓰ ꓠꓹ ꓟ ꓚꓰꓼ ꓔ ꓟ ꓢꓲ ꓜꓲ ꓡꓳ ꓜꓲ ꓙꓶꓽ ꓤ ꓟ ꓞꓲ ꓮꓽ ꓙꓵ ꓔꓯ ꓙꓵꓽ ꓠꓹ ꓟ ꓖꓳ ꓟ ꓔꓯ ꓣꓱꓽ ꓠꓹ ꓟ ꓐꓱ ꓶ ꓥ ꓡꓳ꓿ ꓟꓲ ꓠꓯ ꓞꓳ ꓤ ꓬꓲˍ ꓟ ꓟꓬꓱꓽ ꓐꓰ ꓪꓴ-ꓢ ꓡꓰ ꓚꓰꓼ ꓔ ꓟ ꓟꓴꓽ ꓘꓳꓼ ꓕꓱ ꓟ ꓠꓯꓸꓼ ꓗꓪ ꓝꓸ ꓡꓯꓽ ꓧꓳꓽˍ ꓟ ꓙꓳˍ ꓡꓳ꓿ ꓕꓱ ꓡꓱ ꓝꓸ ꓡꓯꓽ ꓧꓳꓽˍ ꓟ ꓠꓯꓸꓼ ꓗꓪ ꓜꓯꓻ ꓣꓳꓽ ꓡꓰ ꓠ ꓬꓰ ꓠꓹ ꓟ ꓣꓳ ꓚꓬ ꓐꓷ꓿ ꓪꓴ-ꓢ ꓡꓰ ꓚꓰꓼ ꓔ ꓟ ꓙꓶꓽ ꓤ ꓟ ꓞꓲ ꓢꓲ ꓜꓲ ꓡꓳ ꓜꓲ ꓟꓴꓽ ꓘꓳꓼ ꓕꓱ ꓟ ꓔꓯ ꓟꓽ ꓒꓵꓽ ꓪꓴ-ꓢ ꓠꓲꓹ ꓡꓶꓽ ꓐꓰ ꓟꓽ ꓜꓯꓼ ꓡꓰ ꓢꓷ ꓣꓳ ꓟꓲ ꓠꓯ ꓞꓳ ꓤ ꓟꓬꓱ ꓓꓳꓽ ꓥ ꓟꓲ ꓐꓬꓱ ꓡꓰˍ ꓟ ꓗꓷ ꓡꓰ ꓓꓴ ꓥꓳ꓿ ꓖꓳ ꓟ ꓪꓴꓸ ꓠꓬꓲ ꓠꓯ ꓪꓴ-ꓢ ꓠꓲꓹ ꓡꓶꓽ ꓡꓰ ꓐꓰ ꓕꓲ ꓡꓰ ꓪꓴ-ꓢ ꓡꓰ ꓚꓰꓼ ꓔ ꓟ ꓢꓲ ꓜꓲ ꓡꓳ ꓜꓲ ꓙꓶꓽ ꓤ ꓟ ꓞꓲ ꓕꓱ ꓟ ꓔꓯ ꓙꓲˍ ꓟ ꓠꓬ ꓟꓲ ꓠꓯ ꓞꓳ ꓤ ꓟꓬꓱ ꓓꓳꓽ ꓔꓯ ꓟꓬꓽ ꓠꓬꓲ ꓐꓶꓹ ꓠꓬꓲ ꓟꓲ ꓓꓳꓽ ꓙꓳ ꓝꓲˍ ꓟ ꓪꓴꓽ ꓡ ꓟꓳ ꓡ ꓝꓲˍ ꓟ ꓗꓷ ꓡꓰ ꓝꓲ ꓢꓲ ꓠꓬꓲ ꓪꓴ-ꓢ ꓔꓯ ꓫꓱꓸ ꓖꓶˍ ꓟ ꓟꓲ ꓗꓷ ꓡ ꓓꓴ ꓥꓳ꓿ ꓪꓴ-ꓢ ꓡꓰ ꓚꓰꓼ ꓔ ꓟ ꓔꓯ ꓐꓬ ꓡꓰ ꓝꓲˍ ꓟ ꓠꓬ ꓟꓲ ꓠꓯ ꓗꓪ ꓟꓶꓽ ꓦ ꓟꓽ ꓦ ꓡ ꓟ ꓟꓶꓽ ꓦ ꓟꓽ ꓡꓳꓼ ꓡꓰ ꓟ ꓟꓴꓽ ꓘꓳꓼ ꓒꓳꓹ ꓡꓰˍ ꓟ ꓟꓴꓽ ꓘꓳꓼ ꓐꓬ ꓡꓰˍ ꓟ ꓖꓳ ꓟ ꓡꓰ ꓟꓽ ꓞꓲ ꓕꓱ ꓡꓱ ꓟꓴꓽ ꓘꓳꓼ ꓑꓶꓸ ꓓꓴ ꓠꓲ ꓒꓬꓱꓼ ꓡ ꓟ ꓬꓲꓻ ꓙꓬ ꓙꓲˍ ꓟ ꓟꓶꓽ ꓞ ꓞꓹ ꓟ ꓠꓵꓽ ꓮꓸ ꓔꓳꓸ ꓐꓬ ꓡꓰˍ ꓟ ꓕꓱ ꓡꓱ ꓫꓬꓼ ꓮꓽ ꓟꓬꓹ ꓛꓱꓼ ꓡ ꓢꓲ ꓠꓬꓲ ꓟꓲ ꓠꓯ ꓞꓳ ꓤ ꓟꓬꓱ ꓓꓳꓽ ꓔꓯ ꓥ ꓟꓲ ꓐꓬ ꓡꓰ ꓝꓲˍ ꓟ ꓕꓱ ꓡꓱ ꓗꓷ ꓡ ꓓꓴ ꓟ ꓥ ꓪ꓿ ꓞꓳ ꓤ ꓕꓲ ꓣꓳ ꓡꓰ ꓕꓲ ꓣꓳ ꓠꓬ ꓟꓲ ꓠꓯ ꓗꓪ ꓟ ꓟꓴꓽ ꓘꓳꓼ ꓔꓯ ꓒꓵꓽ ꓗꓹ ꓬꓰ ꓔ ꓟ ꓡꓰ ꓟꓽ ꓞꓲ ꓟꓲ ꓠꓯ ꓗꓪ ꓟ ꓚꓰꓼ ꓔ ꓟ ꓮꓽ ꓙꓵ ꓔꓯ ꓥ ꓟꓲ ꓒꓵꓽ ꓗꓹ ꓬꓰ ꓠ ꓡꓳꓼ ꓥ꓿ ꓮꓽ ꓙꓵ ꓐꓰ ꓣꓱꓽ ꓠ ꓡꓳꓼ ꓥ꓿ ꓣꓳ ꓟꓲ ꓠꓯ ꓞꓳ ꓤ ꓠꓯꓸꓼ ꓗꓪ ꓟꓲ ꓠꓯ ꓗꓪ ꓟ ꓶꓻ ꓡꓯꓼ ꓟꓴ ꓟ ꓮꓽ ꓙꓵ ꓔꓯ ꓚꓲ ꓛꓬ ꓡꓰ ꓪ ꓠꓯꓹ ꓫꓵˍ ꓟ ꓕꓱ ꓟ ꓠꓲꓹ ꓟ ꓑꓶꓸ ꓓꓴ ꓠꓲ ꓟꓲ ꓠꓯ ꓞꓳ ꓤ ꓮꓽ ꓙꓵ ꓫꓸ ꓙꓵ ꓟꓶꓽ ꓙꓲ ꓓꓴ ꓔꓳꓹ ꓜꓳꓽˍ ꓟ ꓥ ꓡꓳ꓿ ꓟꓴꓽ ꓘꓳꓼ ꓥ ꓟꓲ ꓒꓳꓹ ꓡꓰ ꓟꓲ ꓠꓯ ꓗꓪ ꓚꓰꓼ ꓔ ꓟ ꓮꓽ ꓙꓵ ꓥ ꓟꓲ ꓐꓬ ꓡꓰˍ ꓟ ꓕꓱ ꓡꓱ ꓒꓬꓱꓼ ꓡ ꓟ ꓥ ꓡꓳ꓿ ꓖꓳ ꓟ ꓑꓶꓸ ꓓꓴ ꓠꓬꓲ ꓟꓴꓽ ꓘꓳꓼ ꓒꓳꓹ ꓡ ꓠꓽ ꓣꓳ ꓕꓱ ꓡꓱ ꓬꓰˍ ꓟ ꓟꓴꓽ ꓘꓳꓼ ꓔꓯ ꓐꓬ ꓡꓰ ꓝꓲˍ ꓟ ꓬꓰˍ ꓟ ꓕꓱ ꓡꓱ ꓫꓵꓽ ꓬꓰ ꓟꓽ ꓓ꓿ ꓖꓳ ꓟ ꓑꓶꓸ ꓓꓴ ꓠꓲ ꓞꓳ ꓤ ꓢꓯꓼ ꓟꓬ ꓔꓯ ꓒꓵꓽ ꓗꓹ ꓬꓰˍ ꓟ ꓟꓲ ꓠꓯ ꓗꓪ ꓟ ꓙꓶꓽ ꓤ ꓟ ꓞꓲ ꓢꓲ ꓜꓲ ꓡꓳ ꓜꓲ ꓮꓽ ꓙꓵ ꓔꓯ ꓒꓵꓽ ꓗꓹ ꓬꓰˍ ꓟ ꓣꓳꓽ ꓕꓱ ꓡꓱ ꓬꓰ ꓠ ꓡꓳꓽ ꓥ꓿ ꓠꓱꓸ ꓑꓯꓼ ꓕꓲ ꓚꓱꓹ ꓗꓪ ꓐꓰ ꓣꓳꓽ ꓐꓯ ꓠꓬ ꓪꓴ-ꓢ ꓡꓰ ꓚꓰꓼ ꓔ ꓟ ꓔꓯ ꓣꓳꓽ ꓒꓵꓽ ꓗꓹ ꓬꓰˍ ꓟ ꓠꓬ ꓟꓲ ꓠꓯ ꓞꓳ ꓤ ꓟꓬꓱ ꓓꓳꓽ ꓔꓯ ꓗꓽ ꓕ ꓙˍ ꓟ ꓡꓳꓸ ꓙ ꓑꓳꓽ ꓙˍ ꓟ ꓚꓱꓹ ꓥ ꓢꓲ ꓠꓬꓲ ꓟꓲ ꓠꓯ ꓞꓳ ꓤ ꓔꓯ ꓟꓬꓱ ꓓꓳꓽ ꓟꓬꓽ ꓠꓬꓲ ꓙꓳ ꓡꓰ ꓝꓲˍ ꓟ ꓚꓱꓹ ꓥ ꓡꓳ꓿ ꓖꓳ ꓡꓱ ꓟꓬꓱ ꓓꓳꓽ ꓙꓳ ꓡꓰ ꓝꓲˍ ꓟ ꓡꓰ ꓟꓽ ꓞꓲ ꓞꓳ ꓤ ꓢꓯꓸ ꓔꓬ ꓟꓶ ꓠꓹ ꓟ ꓐꓱ ꓶ ꓤ ꓪꓳꓻ ꓡꓳꓸ ꓪꓳ ꓐꓰ ꓟꓬ ꓞꓲꓽ ꓟꓬ ꓟꓲ ꓮꓽ ꓙꓵ ꓟꓬꓽ ꓠꓬꓲ ꓐꓶꓹ ꓠꓬꓲ ꓙꓳ ꓡꓰ ꓝꓲˍ ꓟ ꓬꓲꓻ ꓙ ꓔ ꓚˍ ꓟ ꓒꓬꓱꓼ ꓡ ꓝꓲˍ ꓐꓷ꓿ ꓖꓳ ꓟ ꓑꓶꓸ ꓓꓴ ꓠꓲ ꓪꓴ-ꓢ ꓡꓰ ꓚꓰꓼ ꓔ ꓟ ꓮꓽ ꓙꓵ ꓠꓬ ꓢꓯꓸ ꓔꓬ ꓟ ꓮꓽ ꓙꓵ ꓔꓯ ꓟꓬꓽ ꓠꓬꓲ ꓐꓶꓹ ꓠꓬꓲ ꓗꓽ ꓕ ꓙˍ ꓟ ꓡꓳꓸ ꓙ ꓑꓳꓽ ꓙ ꓔ ꓙˍ ꓟ ꓗꓷ ꓡꓰ ꓝꓲ ꓢꓲ ꓠꓬꓲ ꓟꓲ ꓠꓯ ꓞꓳ ꓤ ꓐꓱ ꓶ ꓟꓽ ꓓ ꓬꓳꓸ ꓚꓲˍ ꓟ ꓥꓳ ꓡꓳꓸ ꓓꓴ ꓓꓽ ꓟ ꓥ ꓡꓳ꓿ ꓖꓳ ꓟ ꓑꓶꓸ ꓓꓴ ꓠꓬꓲ ꓕꓱ ꓟ ꓠꓬ ꓣꓳꓽ ꓟꓲ ꓠꓯ ꓞꓳ ꓤ ꓐꓱ ꓶ ꓦꓲ ꓚꓰ ꓓꓽ ꓟ ꓥ ꓐꓷ꓿ ꓮꓽ ꓙꓵ ꓠꓬ ꓖꓳ ꓕꓲ ꓘꓴꓸ ꓗꓪ ꓐꓰ ꓓꓳ ꓡ ꓟ ꓖꓳ ꓟ ꓔꓯ ꓣꓳꓽ ꓣꓱꓽ ꓔꓬ ꓟ ꓥ ꓡꓳ꓿ ꓖꓳ ꓟ ꓑꓶꓸ ꓓꓴ ꓠꓲ ꓟꓲ ꓠꓯ ꓞꓳ ꓤ ꓠꓬ ꓟꓴꓽ ꓘꓳꓼ ꓔꓯ ꓒꓵꓽ ꓠ ꓡꓳꓼ ꓥ꓿ ꓪꓴ-ꓢ ꓡꓰ ꓚꓰꓼ ꓔ ꓟ ꓙꓶꓽ ꓤ ꓟ ꓞꓲ ꓢꓲ ꓜꓲ ꓡꓳ ꓜꓲ ꓠꓵꓽ ꓟꓲ ꓠꓯ ꓗꓪ ꓐꓰ ꓓꓳ ꓡ ꓟ ꓒꓴ ꓤ ꓫꓵꓻ ꓤ ꓮꓽ ꓙꓵ ꓔꓯ ꓣꓳꓽ ꓒꓵꓽ ꓠ ꓡꓳꓼ ꓥ꓿ ꓖꓳ ꓡꓱ ꓒꓵꓽˍ ꓟ ꓠꓬ ꓮ ꓕꓯ ꓥ ꓟꓲ ꓐꓬ ꓡꓰ ꓟꓽ ꓓ ꓟ ꓖꓴꓽ ꓙꓴꓽ ꓠꓲꓹ ꓫꓵ ꓔꓯ ꓡꓳꓸ ꓙ ꓑꓳꓽ ꓙ ꓔ ꓙˍ ꓟ ꓖꓴꓽ ꓙꓴꓽ ꓠꓲꓹ ꓫꓵ ꓟꓬꓽ ꓡ ꓐꓶꓹ ꓡ ꓝꓲˍ ꓟ ꓣꓳꓽ ꓐꓱ ꓶ ꓣꓱꓽ ꓬꓰˍ ꓟ ꓗꓷ ꓡꓰ ꓝꓲˍ ꓟ ꓕꓱ ꓡꓱ ꓫꓵꓽ ꓒꓬꓱꓼ ꓡ ꓓꓴ ꓥꓳ꓿ ꓣꓳꓽ ꓕꓱ ꓟ ꓔꓯ ꓐꓬ ꓡꓰ ꓝꓲˍ ꓠꓬ ꓞꓳꓸ ꓡꓰˍ ꓟ ꓬꓲꓼ ꓫꓵꓽ ꓗꓷ ꓡꓰ ꓓꓴ ꓥꓳ꓿